ꓠꓲꓹ ꓠꓵˍ ꓟ ꓬꓲꓼ ꓤ ꓠꓬꓲ ꓤ ꓐꓴ꓾ ꓠꓬꓲꓸ ꓠꓬꓲ 22 9 ꓦ 7 ꓠꓬꓲ ꓗꓪ ꓠꓬ ꓢꓲ ꓒꓽ ꓬꓰ-ꓢꓴ ꓬꓲ ꓝꓲ ꓓꓴ 12 ꓣꓳ ꓗꓪ ꓟ ꓕꓲ ꓣꓳ ꓥ ꓟ ꓟ-ꓕꓲ ꓑꓮꓲ ꓥ ꓡꓳ꓿ ꓠꓬꓲꓸ ꓠꓬꓲ ꓟꓸ ꓟꓲ ꓗꓪ ꓣꓳ ꓐ ꓙꓽˍ ꓟ ꓥ ꓟꓲ ꓢꓲ ꓒꓽ ꓬꓰ-ꓢꓴ ꓠꓬ ꓟ-ꓕꓲ ꓔꓯ ꓘꓴˍ ꓟ ꓣꓳ ꓐ ꓙꓽ ꓪˍ ꓡꓳ꓿ ꓟ-ꓕꓲ ꓠꓬ ꓬꓲ ꓘꓳ ꓖꓴ ꓖꓴ ꓪ ꓠꓬꓲ ꓠꓸ ꓔꓬ ꓕꓯ ꓢꓲ ꓒꓽ ꓬꓰ-ꓢꓴ ꓡꓰ ꓬꓲ ꓔꓯ ꓥꓪ ꓔꓯ ꓞꓳ ꓡꓯ ꓐꓰ ꓬꓲ ꓔꓯ ꓘꓴˍ ꓕꓯ ꓬꓲ ꓠꓬ ꓙꓳˍ ꓟ ꓮꓽ ꓙꓵ ꓔꓯ ꓡꓳ ꓗꓷ ꓢꓲ ꓢꓲ ꓒꓽ ꓬꓰ-ꓢꓴ ꓗꓸ ꓠꓯꓸ ꓖꓼ ꓙꓰˍ ꓟ ꓣꓳ ꓐ ꓙꓽ ꓪˍ ꓟ ꓟꓸ ꓟꓲ ꓥ ꓡꓳ꓿ ꓟ-ꓕꓲ ꓠꓬ ꓬꓲ ꓪꓽ ꓦꓬꓼ ꓠꓬꓲ ꓕꓯ ꓣꓳ-ꓟ ꓡ ꓞꓳ ꓐꓱ ꓶ ꓬꓲ ꓘꓳ ꓖꓴ ꓖꓶ ꓢꓴ ꓥ ꓡꓳ꓿ ꓬꓲ ꓘꓳ ꓖꓴ ꓢꓴ ꓥ ꓡꓳ꓿ ꓖꓳ ꓟ ꓑꓶꓸ ꓓꓴ ꓙꓴ ꓡ ꓞꓳ ꓠꓬ ꓬꓲ ꓔꓯ ꓮꓽ ꓘꓶꓸ ꓠꓲꓹ ꓜꓳˍ ꓟ ꓥ ꓡꓳ꓿ ꓮ ꓡꓲꓳ ꓐꓯ ꓠꓬ ꓟ-ꓕꓲ ꓐꓴ ꓠꓬ ꓙꓴ ꓡ ꓞꓳ ꓐꓱ ꓶ ꓙꓴ ꓡ ꓞꓳ ꓔꓯ ꓟꓳꓸ ꓟꓽ ꓦꓰꓽ ꓞꓹ ꓞꓹ ꓐꓰ ꓣꓳ-ꓟ ꓡ ꓞꓳ ꓔꓯ ꓟꓳꓸ ꓟꓬꓱꓽ ꓬꓰ ꓖꓶˍ ꓟ ꓑꓶꓸ ꓓꓴ ꓙꓴ ꓑ ꓫꓬꓼ ꓡ ꓞꓳ ꓮꓽ ꓙꓵ ꓠꓬ ꓟ-ꓕꓲ ꓐꓰ ꓟ-ꓕꓲ ꓔꓯ ꓫꓱꓸˍ ꓟ ꓠꓲꓸ ꓐꓯꓼ ꓬꓲ ꓛꓳꓽ ꓒꓯꓹ ꓬꓲ ꓘꓳ ꓖꓴ ꓢꓴ ꓣꓳ-ꓟ ꓔꓯ ꓟꓬꓱꓽ ꓬꓰ ꓙ ꓔꓬ ꓢꓴ ꓮꓽ ꓙꓵ ꓔꓯ ꓮꓽ ꓘꓶꓸ ꓠꓲꓹ ꓜꓳˍ ꓟ ꓥ ꓡꓳ꓿ ꓖꓳ ꓡꓱ ꓠꓬꓲ ꓞꓳ ꓤ ꓐꓴ ꓑ ꓫꓬꓼ ꓐꓴ ꓠꓬ ꓬꓲ ꓪꓽ ꓐꓴ ꓔꓯ ꓟꓽ ꓫꓸ ꓕꓱ ꓬꓲ ꓪꓽ ꓬꓲꓻ ꓗꓴꓸ ꓜꓲꓽ ꓟꓽ ꓜꓳ ꓡꓯꓽ ꓘꓳ ꓕꓱ ꓡꓱ ꓐꓰ ꓬꓰˍ ꓟ ꓥ ꓡꓳ꓿ ꓕꓱ ꓡꓱ ꓐꓰ ꓡꓳ ꓒꓰꓹ ꓔ ꓟ ꓥ ꓡꓳ꓿ ꓮ ꓟꓶ ꓣꓳ ꓡꓱ ꓟꓬꓱꓽ ꓟꓬꓱꓽ ꓗꓪ ꓔꓳꓹ ꓜꓳꓽ ꓔꓬ ꓟ ꓫꓵꓽ ꓪꓴꓽ ꓐꓰ ꓔꓯ ꓥꓳ ꓐꓯ ꓠꓬ ꓮ ꓟꓶ ꓟꓵꓽ ꓙꓱꓽ ꓒ ꓟꓽ ꓜꓲ ꓟ ꓣꓳ ꓗꓴꓷꓼ ꓔꓯ ꓙꓱꓽ ꓔꓬ ꓟ ꓟꓽ ꓜꓲ ꓟ ꓔꓯ ꓬꓲꓼ ꓙ ꓔꓬ ꓢꓴ ꓔꓯ ꓣꓳ ꓑ ꓫꓬꓼ ꓡ ꓞꓳ ꓠꓲꓹ ꓜꓳˍ ꓟ ꓡꓰ ꓐꓰ ꓟ-ꓕꓲ ꓔꓯ ꓥ ꓟꓲ ꓬꓲ ꓪꓽ ꓦꓬꓼ ꓠꓬꓲ ꓗꓪ ꓕꓱ ꓡꓱ ꓐꓰ ꓡꓳ ꓠꓲꓹ ꓜꓳˍ ꓟ ꓥ ꓡꓳ꓿ ꓖꓳ ꓡꓱ ꓥ ꓟꓲ ꓢꓲ ꓒꓽ ꓬꓰ-ꓢꓴ ꓠꓬ ꓡ ꓞꓳ ꓕꓲ ꓣꓳ ꓔꓯ ꓬꓲ ꓮ ꓡꓲ ꓘꓶꓸ ꓞꓲ ꓥꓶˍ ꓥ ꓟꓲ ꓬꓲ ꓮ ꓡꓲ ꓘꓶꓸ ꓞꓲ ꓟꓽ ꓜꓲ ꓟꓽ ꓔꓱꓹ ꓥ ꓟꓲ ꓬꓲ ꓠꓬ ꓠꓲꓹ ꓟ ꓔꓯ ꓡꓳꓸ ꓢꓲ ꓕꓱ ꓡꓱ ꓐꓰ ꓘꓴˍ ꓡꓳ꓿ ꓣꓳ ꓞꓳ ꓤ ꓠꓬ ꓕꓲ ꓣꓳ ꓞꓳ ꓕꓲ ꓣꓳ ꓕꓱ ꓡꓱ ꓟꓳꓻ ꓡꓯꓽ ꓘꓳˍ ꓕꓯ ꓬꓲ ꓠꓬ ꓟꓽ ꓜꓲ ꓬꓲ ꓠꓬ ꓜꓲˍ ꓡꓳ꓿ ꓬꓲ ꓠꓬ ꓟꓲ ꓠꓯ ꓗꓪ ꓔꓬ ꓟꓽ ꓒꓵꓽ ꓮꓽ ꓘꓶꓸ ꓟꓽ ꓜꓲ ꓟ ꓑꓶꓸ ꓓꓴ ꓫꓵꓻ ꓟ ꓡꓰ ꓜꓲˍ ꓥꓳ꓿ ꓕꓱ ꓡꓱ ꓐꓰ ꓓꓵꓽ ꓙꓽ ꓔꓬ ꓥ ꓟꓲ ꓪꓴ-ꓢ ꓟꓬ ꓢꓶꓽ ꓗꓪ ꓢꓲ ꓒꓽ ꓬꓰ-ꓢꓴ ꓟꓬ ꓢꓶꓽ ꓗꓪ ꓠꓽ ꓞꓳ ꓤ ꓮꓽ ꓙꓵ ꓠꓬ ꓝꓴꓲ ꓓꓴ ꓢꓴ ꓥ ꓢꓲ ꓞꓳ ꓤ ꓮꓽ ꓙꓵ ꓠꓬ ꓟꓽ ꓜꓲ ꓟ ꓥ ꓢꓲ ꓬꓲ ꓟꓬ ꓢꓶꓽ ꓗꓪ ꓠꓬ ꓜꓲ ꓫꓬꓹ ꓢꓴ ꓕꓲ ꓣꓳˍ ꓟꓲ ꓟꓽ ꓙꓳ꓿ ꓖꓳ ꓡꓱ ꓥ ꓟꓲ ꓬꓲ ꓠꓬ ꓠꓱ ꓠꓲꓹ ꓥ ꓟ ꓑꓶꓸ ꓓꓴ ꓠꓱ ꓠꓲꓹ ꓗꓪ ꓐꓰ ꓞꓳ ꓤ ꓥ ꓔ ꓑꓳꓸ ꓠꓬ ꓜꓲꓻˍ ꓟ ꓐꓰ ꓟꓽ ꓜꓲ ꓟ ꓕꓱ ꓡꓱ ꓐꓰ ꓠꓷꓼ ꓓꓻˍ ꓡꓳ ꓐꓯ ꓟ ꓢꓲ ꓟ ꓑꓶꓸ ꓓꓴ ꓬꓲ ꓠꓬ ꓟꓽ ꓜꓲ ꓟ ꓔꓯ ꓟꓽ ꓡꓳꓸ ꓡꓳꓸ ꓜꓲꓻˍ ꓟ ꓔꓯ ꓡꓳꓸ ꓢꓲ ꓘꓴꓻˍ ꓟ ꓥ ꓡꓳ꓿ ꓠꓬꓲꓸ ꓠꓬꓲ ꓟ-ꓕꓲ ꓔꓯ ꓥ ꓟꓲ ꓕꓱ ꓡꓱ ꓐꓰ ꓥ ꓡꓳ꓿ ꓞꓳ ꓤ ꓐꓴ ꓮꓽ ꓙꓵ ꓬꓲ ꓔꓯ ꓡꓳ ꓒꓰꓹ ꓔ ꓥ ꓟꓲ ꓢꓲ ꓒꓽ ꓬꓰ-ꓢꓴ ꓠꓬ ꓬꓲ ꓠꓯꓸꓼ ꓗꓪ ꓙꓳˍ ꓟ ꓜꓲꓻˍ ꓟ ꓔꓯ ꓡꓳꓸ ꓢꓲ ꓬꓲ ꓡꓰ ꓘꓴꓻˍ ꓡꓳ꓿ ꓮ ꓡꓲꓳ ꓐꓯ ꓠꓬ ꓟꓲ ꓠꓯ ꓗꓪ ꓞꓳ ꓤ ꓕꓲ ꓣꓳ ꓘꓪ ꓡꓰ ꓕꓲ ꓣꓳ ꓠꓬ ꓟꓽ ꓜꓲ ꓟ ꓕꓲ ꓤꓶꓻ ꓡꓱꓸꓼ ꓮ ꓡꓲ ꓗꓪ ꓥ ꓟꓲ ꓟꓽ ꓜꓲ ꓫꓵꓽ ꓕꓲ ꓣꓳ ꓟꓲ ꓟꓽ ꓜꓳ꓾ ꓜꓲꓻ ꓫꓵꓽ ꓥ ꓟꓲ ꓕꓲ ꓣꓳ ꓥ ꓟꓲ ꓟꓽ ꓜꓳ꓿ ꓮ ꓡꓲ ꓪꓯꓸ ꓠꓬ ꓜꓲꓻ ꓟ ꓐꓰ ꓟꓽ ꓜꓲ ꓟ ꓕꓱ ꓡꓱ ꓐꓰ ꓠꓬꓲꓽ ꓙꓰ ꓞꓳ ꓤ ꓕꓲ ꓣꓳ ꓔꓯ ꓠꓬꓲꓽ ꓙꓰ ꓕꓱ ꓡꓱ ꓐꓰ ꓠꓷꓼ ꓓꓻ ꓟ ꓑꓶꓸ ꓓꓴ ꓞꓳ ꓤ ꓮ ꓡꓲ ꓕꓲ ꓣꓳ ꓥ ꓟꓲ ꓕꓲ ꓞꓲꓼ ꓜꓲ ꓟꓽ ꓘꓴ ꓟ ꓡꓰ ꓐꓰ ꓞꓳ ꓤ ꓮ ꓡꓲ ꓕꓲ ꓣꓳ ꓥ ꓟꓲ ꓕꓲ ꓞꓲꓼ ꓟꓽ ꓜꓲ ꓥꓶ ꓟ ꓬꓰ ꓟꓽ ꓘꓳ꓿ ꓖꓳ ꓡꓱ ꓠꓬꓲ ꓢꓲ ꓒꓽ ꓬꓰ-ꓢꓴ ꓠꓬ ꓮ ꓡꓲ ꓕꓲ ꓣꓳ ꓔꓯ ꓡꓳꓸ ꓠꓬꓲ ꓥ ꓟꓲ ꓬꓲ ꓟꓬ ꓢꓲꓽ ꓗꓪ ꓠꓬ ꓜꓲꓻ ꓟ ꓔꓯ ꓡꓰ ꓡꓳꓸ ꓠꓬꓲ ꓢꓲ ꓬꓲ ꓠꓬ ꓘꓳ ꓣꓴˍ ꓡꓳ ꓠꓲꓹ ꓠꓵˍ ꓡꓳ ꓐꓯ ꓟ ꓠꓬꓲꓸ ꓠꓬꓲ ꓟꓸ ꓟꓲ ꓗꓪ ꓐꓰ ꓣꓳ ꓔꓯ ꓟꓸ ꓖꓶ ꓡ ꓔꓬ ꓟ ꓥ ꓡꓳ꓿ ꓖꓳ ꓡꓱ ꓠꓬꓲ ꓣꓳ ꓤꓲ ꓔꓯ ꓥ ꓟꓲ ꓝꓮꓲ ꓕꓲ ꓗꓪ ꓓꓵꓽ ꓙꓽ ꓠꓬꓲ ꓡꓯ꓿ ꓣꓳ ꓠꓬ ꓟꓲ ꓠꓯ ꓕꓱ ꓟ ꓗꓪ ꓞꓳ ꓫꓵꓽ ꓔꓬ ꓕꓯ ꓣꓳ ꓠꓬ ꓣꓳ ꓝꓲꓸ ꓛꓬ ꓚꓳ ꓝꓲꓸ ꓛꓬ ꓔꓯ ꓢꓴ ꓕꓯꓽ ꓢꓲ ꓬꓲ ꓕꓲ ꓟꓳꓸˍ ꓟ ꓡꓰ ꓐꓰ ꓚ ꓠꓬꓲ ꓗꓷꓳ꓿ ꓝꓮꓲ ꓣꓳ ꓠꓬ ꓟꓽ ꓜꓲ ꓥ ꓟꓲ ꓠꓲꓸ ꓐꓯꓼ ꓢꓴ ꓔꓯ ꓐꓯ ꓟꓴ ꓞꓷꓹ ꓟ ꓟꓬꓱꓽ ꓬꓰ ꓗꓷ ꓗꓷꓳ ꓐꓯ ꓟ ꓓꓵꓽ ꓙꓽ ꓠꓬꓲ ꓠ ꓔ ꓥ ꓡꓳ꓿ ꓖꓳ ꓡꓱ ꓠꓬꓲ ꓠꓬꓲꓸ ꓠꓬꓲ ꓟꓸ ꓟꓲ ꓗꓪ ꓐꓰ ꓣꓳ ꓔꓯ ꓟꓸ ꓖꓶ ꓡ ꓟ ꓠꓬ ꓣꓳ ꓠꓬ ꓢꓲ ꓒꓽ ꓬꓰ-ꓢꓴ ꓔꓯ ꓔꓯ ꓢꓳ ꓠ ꓔ ꓡꓳ꓿ ꓣꓳ ꓟꓳꓻˍ ꓟ ꓣꓳ ꓔꓳꓹ ꓜꓳꓽ ꓪˍ ꓟ ꓞꓳ ꓤ ꓮ ꓡꓲ ꓘꓶꓸ ꓥꓶˍ ꓥ ꓟꓲ ꓬꓲ ꓔꓯ ꓠꓬ ꓜꓲꓻˍ ꓟ ꓜꓳꓽˍ ꓡꓳ ꓐꓯ ꓟ ꓡꓳꓸ ꓗꓴꓸ ꓠꓹ ꓟ ꓬꓳꓸ ꓚꓰꓼˍ ꓡꓳ꓿ ꓬꓲ ꓔꓯ ꓠꓬ ꓔꓱꓹˍ ꓟ ꓜꓳꓽˍ ꓫꓵꓽ ꓜꓲꓻˍ ꓟ ꓜꓳꓽˍ ꓫꓵꓽ ꓟꓬꓽ ꓠꓬꓲ ꓬꓲ ꓔꓯ ꓮꓽ ꓘꓶꓸ ꓐꓲꓻˍ ꓟ ꓦ ꓕꓲ ꓟ ꓜꓳꓽˍ ꓫꓵꓽ ꓐꓯ ꓟ ꓔꓯ ꓡꓳꓸ ꓢꓲ ꓠꓲꓹ ꓠꓵ ꓠꓹ ꓟ ꓣꓳ ꓫꓬꓼ ꓕꓵꓼ ꓠ ꓗꓹ ꓡꓳ꓿ ꓖꓳ ꓡꓱ ꓠꓬꓲ ꓢꓲ ꓒꓽ ꓬꓰ-ꓢꓴ ꓠꓬ ꓠꓬꓲꓸ ꓠꓬꓲ ꓣꓳ ꓔꓯ ꓙ ꓖꓴ ꓟꓸ ꓖꓶ ꓡꓰ ꓶ ꓟ ꓥ ꓡꓳ꓿ ꓝꓮꓲ ꓣꓳ ꓠꓬ ꓮꓸ ꓫꓵ ꓠꓲꓹ ꓠꓵ ꓟꓽ ꓒꓵꓽ ꓥ ꓟꓲ ꓢꓲ ꓒꓽ ꓬꓰ-ꓢꓴ ꓠꓬ ꓣꓳ ꓔꓯ ꓘꓴꓻ ꓔ ꓡꓳ꓿ ꓣꓳ ꓝꓴꓲ ꓔꓯ ꓟꓽ ꓡꓳꓸ ꓡꓳꓸ ꓐꓰ ꓟ ꓕꓲ ꓡꓰ ꓐꓰ ꓗ ꓟ ꓣꓳ ꓥ ꓟꓲ ꓢꓲ ꓒꓽ ꓬꓰ-ꓢꓴ ꓡꓰ ꓣꓳ ꓔꓯ ꓢꓲ ꓡ ꓟ ꓑꓶꓸ ꓓꓴ ꓮ ꓟꓶ ꓣꓳ ꓠꓬ ꓢꓲ ꓒꓽ ꓬꓰ-ꓢꓴ ꓔꓯ ꓢꓷꓸ ꓡ ꓢꓴ ꓒꓵꓽ ꓒꓵꓽ ꓬꓳ꓿ ꓬꓲ ꓔꓯ ꓦ ꓡꓱ ꓢꓴ ꓕꓲ ꓣꓳ ꓒꓵꓽ ꓬꓳ꓿ ꓕꓱ ꓡꓱ ꓐꓰ ꓗꓹ ꓞꓲ ꓞꓲ ꓡꓰ ꓐꓰ ꓣꓳ ꓘꓳ ꓣꓴ ꓟ ꓡꓰ ꓐꓰ ꓠꓲꓹ ꓪꓯꓼ ꓢꓴ ꓔꓯ ꓥ ꓟꓲ ꓣꓳ ꓘꓳ ꓣꓴ ꓠꓹ ꓟ ꓬꓳꓸ ꓚꓰꓼˍ ꓡꓳ꓿ ꓖꓳ ꓡꓱ ꓠꓬꓲ ꓠꓬꓲꓸ ꓠꓬꓲ ꓑꓮꓲ ꓗꓪ ꓐꓰ ꓣꓳ ꓔꓯ ꓪꓴ-ꓢ ꓡꓰ ꓖꓶ ꓡ ꓟ ꓪꓴ-ꓢ ꓡꓰ ꓣꓳ ꓔꓯ ꓐꓯ ꓟꓴ ꓖꓶ ꓠꓲꓹ ꓫꓵˍ ꓟ ꓠꓬ ꓡ ꓞꓳ ꓮ ꓡꓲ ꓕꓲ ꓣꓳ ꓔꓯ ꓥ ꓟꓲ ꓕꓽ ꓐꓯ ꓞꓷꓹ ꓧꓹ ꓟ ꓡꓰ ꓬꓰ ꓞꓲꓹ ꓟ ꓡꓰ ꓬꓰ ꓠꓬꓲ ꓟꓸ ꓟꓲ ꓗꓪ ꓐꓰ ꓣꓳ ꓔꓯ ꓐꓯ ꓟꓴ ꓖꓶ ꓠꓲꓹ ꓫꓵˍ ꓟ ꓥ ꓡꓳ꓿ ꓮꓽ ꓙꓵ ꓢꓴ ꓔꓯ ꓢꓸ ꓟꓳ꓿